ꓮ ꓣꓲ ꓬꓰ ꓡꓲ ꓢꓴ ꓢꓯꓼ ꓠꓽ ꓠ ꓔꓬ ꓢꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓟꓴꓽ ꓘꓳꓼ ꓐꓰ ꓦꓬꓼ ꓠꓬꓲ ꓚꓱꓹ ꓔꓯ ꓟꓳꓸ ꓥꓪ ꓢꓷꓸ ꓙ ꓟꓳ ꓙ ꓠꓲꓹ ꓫꓵˍ ꓥꓳ꓿ ꓟꓴꓽ ꓘꓳꓼ ꓦꓬꓼ ꓠꓬꓲ ꓒꓳꓽ ꓡꓶꓸ ꓡ ꓟ ꓪꓴꓸ ꓠꓬꓲ 2050 ꓘꓳꓼ ꓖꓽ ꓡꓯꓼ ꓗ ꓙꓵ ꓗꓪ ꓡ ꓞꓳ ꓮꓽ ꓟꓬꓹ ꓠꓬ ꓚꓲ ꓛꓬ ꓠꓬꓲˍ ꓟ ꓟꓵꓽ ꓗꓪ ꓐꓰ ꓠꓲꓸ ꓐꓯꓼ ꓗꓪ ꓚꓲꓸ ꓡꓲ ꓠ ꓗꓪ ꓛꓲ ꓘꓶꓻ ꓡꓶꓽ ꓓꓴ ꓔꓳꓹ ꓜꓳꓽ ꓡ ꓔꓬ ꓐꓷ ꓐꓰ ꓐꓯˍ ꓟ ꓔꓯ ꓢꓷꓸ ꓙ ꓟꓳ ꓙ ꓠꓲꓹ ꓫꓵˍ ꓥꓳ꓿ ꓠꓬꓲꓸ ꓠꓬꓲ ꓪꓴꓽ ꓟꓴ ꓖꓴ ꓡꓰ ꓟ ꓡꓳ ꓒꓱ ꓗꓴꓷꓼ ꓓꓽ ꓐꓰ ꓮ ꓟꓶ ꓑꓶꓸ ꓝꓸ ꓪꓴꓽ ꓟꓴ ꓡ ꓟ ꓗꓴꓷꓼ ꓑꓶꓸ ꓓꓴ ꓟꓴꓽ ꓘꓳꓼ ꓦꓬꓼ ꓠꓬꓲ ꓐꓰ ꓟꓲ ꓠꓯ ꓡ ꓞꓳ ꓟꓬꓽ ꓡꓰˍ ꓟ ꓑꓶꓸ ꓓꓴ ꓘꓶꓻ ꓡꓶꓽ ꓓꓴ ꓮꓽ ꓘꓶꓸ ꓔꓳꓹ ꓜꓳꓽ ꓡ ꓥꓳ ꓐꓰ ꓟꓴꓽ ꓘꓳꓼ ꓦꓬꓼ ꓠꓬꓲ ꓔꓯ ꓡꓳꓸ ꓠꓬꓲ ꓢꓴ ꓡꓰ ꓐꓯ ꓔ ꓟ ꓥ ꓡꓳ꓿ ꓖꓳ ꓟ ꓑꓶꓸ ꓓꓴ ꓡꓳ ꓒꓱ ꓓꓽ ꓗꓪ ꓔꓬ ꓟ ꓡ ꓞꓳ ꓬꓲ ꓡꓴꓽ ꓐꓱ ꓓꓽ ꓑ ꓕꓲ ꓗꓪ ꓙꓳˍ ꓟ ꓡꓳ ꓒꓱ ꓗꓪ ꓔꓬ ꓢꓴ ꓡ ꓞꓳ ꓮꓽ ꓟꓬꓹ ꓠꓬ ꓬꓲ ꓪꓽ ꓔꓬ ꓟ ꓗꓪ ꓐꓰ ꓠꓲꓸ ꓐꓯꓼ ꓗꓪ ꓚꓲꓸ ꓠ ꓗꓪ ꓛꓲ ꓘꓶꓻ ꓡꓶꓽ ꓓꓴ ꓔꓳꓹ ꓜꓳꓽ ꓡ ꓥꓳ ꓐꓰ ꓐꓯ ꓔ ꓟ ꓙꓳˍ ꓡꓳ꓿ ꓶꓻ ꓡꓯꓼ ꓚꓱꓹ ꓐꓰ ꓢꓲ ꓡꓲ ꓚꓱꓹ ꓔꓯ ꓡꓳꓸ ꓔ ꓢꓴ IEP ꓐꓯˍ ꓟ ꓢꓷꓸ ꓠꓲꓹ ꓙꓳ ꓒ ꓐꓴ ꓕꓲ ꓜꓴ ꓡꓰ ꓔꓯ ꓘꓳꓼ ꓡꓰ ꓔꓯ ꓘꓳꓼ ꓗꓪ ꓕꓲ ꓟꓵꓽ ꓡꓰ ꓕꓲ ꓟꓵꓽ ꓗꓪ ꓢꓲ ꓡꓲ ꓚꓱꓹ ꓔꓯ ꓐꓯ ꓟꓳꓸ ꓔ ꓟ ꓠꓯꓸꓼ ꓗꓪ ꓗꓴꓷꓼ 31 ꓟ ꓗꓪ ꓟ ꓟꓲ ꓠꓯ ꓡ ꓞꓳ ꓮꓽ ꓟꓬꓹ ꓠꓬ ꓟꓴꓽ ꓘꓳꓼ ꓦꓬꓼ ꓠꓬꓲ ꓟꓽ ꓙꓲ ꓡꓰˍ ꓟ ꓪꓴꓸ ꓠꓬꓲ ꓜꓲꓽ ꓟꓽ ꓘꓴꓻ ꓢꓷ ꓠꓲꓸ ꓐꓯꓼ ꓟꓵꓽ ꓗꓪ ꓚꓲꓸ ꓠꓹ ꓟ ꓬꓲ ꓚꓱꓹ ꓗ ꓡ ꓥꓳ꓿ ꓖꓳ ꓟ ꓠꓯꓸꓼ ꓗꓪ ꓗꓴꓷꓼ 19 ꓟ ꓗꓪ ꓠꓬ ꓬꓲꓻ ꓙꓬ ꓐꓰ ꓜꓽ ꓪꓳꓻ ꓡꓳꓸ ꓪꓳ ꓫꓸ ꓔ ꓟ ꓔꓯ ꓔꓳꓹ ꓜꓳꓽ ꓢꓲ ꓬꓲꓻ ꓙꓬ ꓙꓲˍ ꓟ ꓟꓲꓽ ꓦꓲ ꓓꓽ ꓙꓱꓼˍ ꓟ ꓝꓮꓲ ꓞꓻ ꓢꓯꓼ ꓟꓬꓽ ꓡꓰ ꓢꓷ ꓜꓽ ꓪꓳꓻ ꓡꓳꓸ ꓪꓳ ꓔꓶ ꓟꓽ ꓙꓲ ꓗꓷ ꓡꓰˍ ꓟ ꓕꓱ ꓡꓱ ꓫꓵꓽ ꓫꓸ ꓙꓵ ꓓꓴ ꓮꓽ ꓟꓬꓹ ꓔꓳꓹ ꓜꓳꓽ ꓡ ꓔꓴ ꓥꓳ ꓐꓰ ꓢꓳꓼ ꓔ ꓟ ꓙꓳˍ ꓡꓳ꓿ ꓖꓳ ꓟ ꓗꓪ ꓠꓬ ꓠꓯꓲ-ꓙꓲ-ꓣꓲ-ꯌ꓾ ꓮꓽ-ꓖꓳ-ꓡ꓾ ꓐ-ꓗꓲ-ꓠ-ꓒ ꓐꓰ ꓬꓴ-ꓖꓽ-ꓓ ꓐꓯˍ ꓟ ꓞꓻ ꓟꓵꓽ ꓗꓪ ꓙꓳˍ ꓟ ꓗꓴꓷꓼ ꓟꓲꓽ ꓐꓽˍ ꓡꓳ꓿ ꓖꓳ ꓟ ꓡꓰ ꓐꓰ ꓟꓴꓽ ꓘꓳꓼ ꓦꓬꓼ ꓠꓬꓲ ꓑꓶꓸ ꓓꓴ ꓟꓴꓽ ꓘꓳꓼ ꓦꓬꓼ ꓠꓬꓲ ꓒꓳꓹ ꓡꓶꓸ ꓢꓷ ꓘꓶꓻ ꓡꓶꓽ ꓓꓴ ꓮꓽ ꓘꓶꓸ ꓔꓳꓹ ꓜꓳꓽ ꓡ ꓔꓬ ꓟ ꓗꓴꓷꓼ ꓠꓬ ꓗ ꓑꓳꓸ ꓗ ꓑꓳꓸ ꓬꓲ ꓐꓶꓹ ꓟꓬꓽ ꓡ ꓥ꓿ ꓖꓳ ꓡꓱ ꓟꓬꓽ ꓡ ꓟ ꓡꓰ ꓐꓰ ꓡ ꓞꓳ ꓥ ꓟꓲ ꓚꓲ ꓛꓬ ꓔꓬ ꓟꓵꓽ ꓗꓪ ꓐꓰ ꓠꓲꓸ ꓐꓯꓼ ꓗꓪ ꓚꓵ ꓢꓷ ꓞꓳ ꓙꓳ ꓔꓬ ꓠꓹ ꓟ ꓮꓽ ꓘꓶꓸ ꓙꓳˍ ꓥ ꓐꓰ ꓐꓯ ꓔ ꓟ ꓙꓳˍ ꓡꓳ꓿ ꓮꓽ ꓢꓳ ꓐꓯ ꓪ ꓡꓰ ꓪꓴꓽ ꓟꓴ ꓓꓰ ꓖꓴ ꓟ ꓗꓴꓷꓼ ꓓꓰꓽ ꓟꓽ ꓞꓲ ꓮ ꓟꓶ ꓢꓷꓸ ꓪꓴꓽ ꓟꓴ ꓡ ꓟ ꓗꓴꓷꓼ ꓥ ꓔ ꓑꓳꓸ ꓗꓪ ꓥ ꓟꓲ ꓕꓱ ꓡꓱ ꓫꓵꓽ ꓟꓴꓽ ꓘꓳꓼ ꓐꓰ ꓦꓬꓼ ꓠꓬꓲ ꓑꓶꓸ ꓓꓴ ꓘꓶꓻ ꓡꓶꓽ ꓓꓴ ꓮꓽ ꓟꓬꓹ ꓙꓳˍ ꓟ ꓥ ꓡꓳ꓿ ꓕꓱ ꓟ ꓠꓬ ꓮꓸ ꓫꓵ ꓪꓴꓸ ꓠꓬꓲ ꓗꓷ ꓡ ꓥ ꓐꓯˍ ꓟ ꓔꓯ ꓠꓬꓲꓸ ꓠꓬꓲ ꓟꓲ ꓠꓯ ꓗꓪ ꓔꓬ ꓟ ꓡ ꓞꓳ ꓐꓴ ꓢꓷꓸ ꓠꓹ ꓟ ꓐꓯ ꓶ ꓪ ꓜꓲ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓕꓱ ꓡꓱ ꓒꓬꓱꓼ ꓡ ꓟ ꓠꓬ ꓟꓲ ꓠꓯ ꓡ ꓞꓳ ꓞꓳ ꓙꓳ ꓚꓱꓹ ꓗꓪ ꓐꓰ ꓗꓴꓷꓼ ꓫꓵꓽ ꓪꓴꓻ ꓚꓱꓹ ꓥ ꓔ ꓑꓳꓸ ꓗꓪ ꓥ ꓟꓲ ꓟꓴꓽ ꓘꓳꓼ ꓦꓬꓼ ꓠꓬꓲ ꓔꓯ ꓒꓳꓽ ꓡꓶꓸ ꓝꓲˍ ꓟ ꓮꓽ ꓘꓶꓸ ꓙꓳˍ ꓟ ꓪꓴꓸ ꓠꓬꓲ ꓕꓱ ꓡꓱ ꓫꓵꓽ ꓘꓶꓻ ꓡꓶꓽ ꓘꓶꓻ ꓙꓰ ꓓꓴ ꓬꓲ ꓚꓱꓹ ꓙꓳˍ ꓥ ꓐꓯˍ ꓟ ꓔꓯ ꓠꓬꓲꓸ ꓠꓬꓲ IEP ꓗꓪ ꓐꓰ ꓐꓯ ꓔ ꓟ ꓥ ꓡꓳ꓿ ꓠꓬꓲꓸ ꓠꓬꓲ ꓣꓳꓽ ꓟꓵꓽ ꓣꓳꓽ ꓡꓳ ꓗꓪ ꓠꓬ ꓬꓲꓻ ꓙꓬ ꓫꓬꓻ ꓫꓬꓻ ꓣꓱꓽ ꓔꓬ ꓥꓳ꓿ ꓖꓳ ꓡꓱ ꓥ ꓟꓲ ꓪꓴꓽ ꓟꓴ ꓡꓰˍ ꓟ ꓡꓳ ꓒꓱ ꓗꓴꓷꓼ ꓓꓽ ꓗꓪ ꓠꓬ ꓬꓲꓻ ꓙꓬ ꓫꓬꓻˍ ꓟ ꓪ ꓠꓹ ꓟ ꓐꓱ ꓶ ꓮꓽ ꓘꓶꓸ ꓫꓸ ꓣꓳ꓿ ꓡꓳꓹ ꓬꓰˍ ꓟ 50 ꓘꓳꓼ ꓗꓽ ꓡꓯꓼ ꓗꓪ ꓙꓲ ꓕꓯ ꓢꓲ ꓠꓬꓲꓸ ꓠꓬꓲ ꓠꓬ ꓔꓲ ꓦ ꓗꓪ 60 ꓧꓶ ꓛꓲ ꓞꓰꓻ ꓡꓰꓳ꓿ ꓖꓳ ꓟ ꓡꓰ ꓐꓰ ꓜꓽ ꓪꓴꓻ ꓡꓳꓸ ꓥ ꓟꓲ ꓮꓽ ꓘꓶꓸ ꓫꓸ ꓡ ꓪ꓿ ꓠꓬꓲꓸ ꓠꓬꓲ ꓕꓲ ꓟꓵꓽ ꓡꓰ ꓕꓲ ꓟꓵꓽ ꓗꓪ ꓔꓬ ꓟ ꓢꓷꓸ ꓠꓲꓹ ꓙꓳ ꓒ ꓐꓴ ꓝꓮꓲ ꓗꓴꓷꓼ ꓢꓲꓽ ꓒ ꓐꓴ ꓠꓬ ꓚꓲ ꓛꓬ ꓗꓴꓷꓼ ꓪꓴꓽ ꓟꓴ ꓡ ꓚꓱꓹ ꓗꓪ ꓓꓰꓽ ꓟꓽ ꓥ꓿ ꓗꓴꓷꓼ ꓘꓴꓽ ꓗꓪ ꓣꓱꓽ ꓠꓹ ꓟ ꓬꓲꓻ ꓙꓬ ꓜꓽ ꓪꓴꓻ ꓡꓳꓸ ꓥ ꓔ ꓑꓳꓸ ꓔꓯˍ ꓟꓲ ꓙꓽ ꓖꓶ ꓢꓲ ꓟꓶꓽ ꓙꓬ ꓢꓲ ꓗꓪ ꓮ ꓡꓲ ꓐꓰ ꓬꓰ ꓠꓹ ꓟ ꓟꓬꓽ ꓠꓬꓲ ꓬꓲ ꓐꓶꓹ ꓪ ꓠꓹ ꓟ ꓐꓱ ꓶ ꓕꓱ ꓟ ꓔꓯ ꓓꓵꓽ ꓙꓽ ꓢꓷ ꓟꓴꓽ ꓘꓳꓼ ꓦꓬꓼ ꓠꓬꓲ ꓚꓱꓹ ꓗꓪ ꓢꓯꓼ ꓕꓵꓼ ꓓꓴ ꓬꓰ ꓠ ꓔ ꓡꓳ ꓐꓰ ꓮꓽ ꓢꓳ ꓐꓯˍ ꓟ IEP ꓗꓪ ꓡꓰ ꓢꓷꓸ ꓙ ꓟꓳ ꓙ ꓔ ꓟ ꓥ ꓡꓳ꓿ ꓠꓬꓲꓸ ꓠꓬꓲ ꓣꓳꓽ ꓟꓵꓽ ꓣꓳꓽ ꓡꓳ ꓗꓪ ꓔꓬ ꓢꓴ ꓠꓬ ꓕꓱ ꓡꓱ ꓫꓵꓽ ꓘꓶꓻ ꓡꓶꓽ ꓘꓶꓻ ꓙꓲꓽ ꓓꓴ ꓘꓶꓸ ꓠꓬ ꓟꓽ ꓔꓳꓹ ꓜꓳꓽ ꓔꓬ꓿ ꓖꓳ ꓡꓱ ꓥ ꓟꓲ ꓧꓶꓸ ꓕꓯ ꓤꓶꓻ ꓦꓬꓼ ꓠꓬꓲ ꓗꓪ ꓐꓰ ꓠꓬꓲꓸ ꓠꓬꓲ ꓤꓶꓻ ꓦꓬꓼ ꓠꓬꓲ ꓗꓪ ꓝꓮꓲ ꓡꓳꓸ ꓠꓬꓲ ꓠꓬ ꓟꓽ ꓪꓽ ꓡꓰ ꓮꓽ ꓘꓶꓸ ꓟꓽ ꓫꓱꓹ ꓬꓰˍ ꓟ ꓔꓯ ꓮꓽ ꓟ ꓥ ꓟꓲ ꓢꓶꓸ ꓔ ꓐꓷˍ ꓥꓳ꓿ ꓕꓲ ꓟ ꓠꓬ ꓟꓴꓽ ꓘꓳꓼ ꓦꓬꓼ ꓠꓬꓲ ꓒꓳꓽ ꓡꓶꓸ ꓔ ꓟ ꓔꓯ ꓡ ꓞꓳ ꓥ ꓔ ꓑꓳꓸ ꓢꓷꓸ ꓠꓹ ꓟ ꓐꓱ ꓶ ꓠꓬꓲꓸ ꓠꓬꓲ ꓢꓷꓸ ꓙ ꓟꓳ ꓙ ꓔ ꓟ ꓥ ꓡꓳ꓿ ꓟꓲ ꓠꓯ ꓗꓪ ꓔꓬ ꓟ ꓡ ꓞꓳ ꓥ ꓔ ꓑꓳꓸ ꓠꓬ ꓚꓲ ꓛꓬ ꓔꓬ ꓟ ꓟꓲ ꓠꓯ ꓗꓴꓷꓼ ꓣꓳ ꓮꓽ ꓙꓵ ꓑꓯꓹ ꓔ ꓟ ꓣꓳ ꓮꓽ ꓙꓵ ꓦꓲ ꓥ ꓟ ꓟꓲ ꓠꓯ ꓗꓴꓷꓼ ꓕꓲ ꓟ ꓢꓲ ꓡꓲ ꓗꓹ ꓛꓲ ꓚꓱꓹ ꓪ ꓠꓹ ꓟ ꓐꓱ ꓶ ꓕꓲ ꓟꓵꓽ ꓡꓰ ꓕꓲ ꓟꓵꓽ ꓕꓲ ꓗꓴꓷꓼ ꓡꓰ ꓕꓲ ꓗꓴꓷꓼ ꓕꓲ ꓣꓳ ꓡꓰ ꓕꓲ ꓣꓳ ꓮꓽ ꓙꓵ ꓠꓬ ꓠꓬꓲꓸ ꓠꓬꓲ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓐꓰ ꓬꓲꓻ ꓙꓬ ꓥ ꓔ ꓑꓳꓸ ꓔꓯ ꓬꓽ ꓟꓳ ꓢꓷ ꓪ ꓜꓲ ꓙꓲˍ ꓟ ꓪ ꓜꓲ ꓗꓸ ꓛꓲˍ ꓟ ꓜꓶꓻ ꓗꓪ ꓛꓲ ꓠꓹ ꓟ ꓐꓱ ꓶ ꓮ ꓟꓶ ꓗꓪ ꓐꓰ ꓙꓽ ꓖꓶ ꓕꓽ ꓢꓲ ꓛꓲ ꓡ ꓟ ꓜꓶꓻ ꓦꓬꓼ ꓠꓬꓲ ꓗꓪ ꓟꓬꓽ ꓠꓬꓲ ꓫꓸ ꓓꓴ ꓟꓽ ꓙꓳ ꓠꓹ ꓟ ꓐꓱ ꓶ ꓓꓵꓽ ꓙꓽ ꓠ ꓔ ꓥ ꓐꓰ ꓢꓷꓸ ꓙ ꓟꓳ ꓙ ꓠꓲꓹ ꓫꓵˍ ꓥꓳ꓿ ꓮꓸ ꓫꓵ ꓪꓴꓸ ꓠꓬꓲ ꓥ ꓠꓬꓲꓸ ꓠꓬꓲ ꓣꓳ ꓟꓵꓽ ꓣꓳ ꓡꓳ ꓗꓪ ꓥ ꓟꓲ ꓬꓲꓻ ꓙꓬ ꓥ ꓔ ꓑꓳꓸ ꓠꓬ ꓫꓬꓹ ꓫꓬꓹ ꓥ꓿ ꓖꓳ ꓡꓱ ꓥ ꓟꓲ ꓣꓳ ꓠꓯꓸ ꓦꓯꓸ ꓙꓵꓽ ꓢꓲ ꓣꓳ ꓧꓪꓽ ꓗꓳ ꓓꓵꓽ ꓐꓱ ꓶ ꓖꓴꓽ ꓙꓴꓽ ꓠꓲꓹ ꓫꓵˍ ꓐꓱ ꓶ ꓣꓳ ꓣꓱꓽ ꓠꓹ ꓟ ꓒꓴ ꓔꓯ ꓓꓰꓽ ꓧꓪ ꓢꓲ ꓣꓳ ꓟꓵꓽ ꓣꓳ ꓡꓳ ꓗꓪ ꓙꓳˍ ꓟ ꓟꓲ ꓠꓯ ꓥ ꓔ ꓑꓳꓸ ꓔꓯ ꓒꓳꓹ ꓗꓷ ꓢꓲ ꓟꓲꓹ ꓢꓲ ꓚꓴꓸ ꓢꓲ ꓒꓴ ꓫꓵꓻ ꓧꓪ ꓔꓬ ꓟ ꓪꓴꓸ ꓠꓬꓲ ꓣꓳ ꓑ ꓕꓲ ꓒ ꓠꓶꓽ ꓗꓪ ꓙꓳˍ ꓟ ꓬꓲꓻ ꓙꓬ ꓥ ꓟꓲ ꓠꓶꓻ ꓡꓰ ꓖꓴ꓿ ꓝꓮꓲ ꓣꓳ ꓟꓵꓽ ꓗꓪ ꓙꓳˍ ꓟ ꓢꓲ ꓜꓲ ꓡꓳ ꓜꓲ ꓥ ꓟꓲ ꓒꓴ ꓫꓵꓻ ꓧꓪ ꓟ ꓪꓴꓸ ꓠꓬꓲ ꓖꓴ ꓡꓰꓳ꓿ ꓟꓲ ꓠꓯ ꓥ ꓔ ꓑꓳꓸ ꓔꓯ ꓚꓳꓸ ꓗꓷ ꓟ ꓑꓶꓸ ꓓꓴ ꓢꓲ ꓜꓲ ꓡꓳ ꓜꓲ ꓥ ꓟꓲ ꓣꓳ ꓟꓽ ꓘꓴ ꓮꓽ ꓙꓵ ꓫꓵꓻ ꓖꓴ ꓡ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓚꓳ ꓡꓳ ꓗꓪ ꓙꓳˍ ꓟ ꓢꓲ ꓜꓲ ꓡꓳ ꓜꓲ ꓥ ꓔ ꓑꓳꓸ ꓔꓯˍ ꓟꓲ ꓬꓰ ꓟꓳ꓿ ꓣꓳ ꓚꓲ ꓛꓬ ꓐꓱ ꓶ ꓣꓳ ꓖꓴꓽ ꓙꓴꓽ ꓠꓲꓹ ꓫꓵˍ ꓐꓱ ꓶ ꓓꓰꓽ ꓧꓪ ꓟ ꓚꓱꓹ ꓗꓪ ꓥ ꓟꓲ ꓔꓱꓹ ꓚꓵˍ ꓟ ꓚꓱꓹ ꓠꓲꓸ ꓐꓯꓼ ꓚꓱꓹ ꓗꓪ ꓐꓰ ꓣꓳ ꓶꓻ ꓡꓯꓼ ꓬꓰ ꓢꓲ ꓣꓳ ꓟꓵꓽ ꓔꓯ ꓟꓽ ꓐꓬ ꓡꓰ ꓠꓹ ꓟ ꓣꓳ ꓔꓬ ꓗꓪ ꓢꓲ ꓜꓲ ꓡꓳ ꓜꓲ ꓟꓽ ꓟꓶꓽ ꓡꓰ ꓠꓹ ꓟ ꓐꓱ ꓶ ꓬꓰ ꓟꓳ ꓢꓷ ꓢꓯꓼ ꓕꓵꓼ ꓓꓴ ꓬꓰ ꓡꓯ ꓐꓰ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓢꓲ ꓡꓲ ꓗꓸ ꓛꓲˍ ꓟ ꓟꓴꓽ ꓘꓳꓼ ꓦꓬꓼ ꓠꓬꓲ ꓔꓯ ꓐꓯ ꓟꓶ ꓪ ꓡꓰ ꓝꓲ ꓧꓪꓽ ꓧꓪ ꓔꓬ꓿